ꓕꓲ ꓟꓶ ꓡꓲ ꓕꓲ ꓟꓶ ꓗꓪ ꓟꓲ ꓠꓯ ꓑꓶꓸ ꓗꓪ ꓛꓲ ꓔꓬ ꓟ ꓣꓳ ꓫꓵꓻ ꓡꓲ ꓢꓴ ꓐꓴ ꓫꓵꓻ ꓤ ꓪꓴꓽ ꓤ ꓐꓴ ꓒ ꓕꓲ ꓘꓪ ꓟ ꓣꓳ ꓫꓵꓻ ꓐꓴ ꓶꓻ ꓞꓹ ꓟꓴ ꓗꓪ ꓟ ꓣꓳ ꓫꓵꓻ ꓐꓴ ꓣꓳ ꓡꓲ ꓢꓴ ꓫꓵꓻ ꓐꓴ ꓮꓽ ꓙꓵ ꓔꓯ ꓧꓪꓸ ꓧꓪ ꓐꓲ ꓐꓯ ꓢꓲ ꓒꓴ ꓗꓹ ꓬꓲ ꓩꓴ ꓡ ꓥꓳ꓿ ꓥ ꓪ ꓧꓶꓸ ꓕꓲ ꓠꓬ ꓥꓪ ꓚꓲ ꓛꓬ ꓠꓬ ꓬꓴ-ꓚꓴ ꓔꓯ ꓟꓲ ꓮꓽ ꓘꓶꓸ ꓟ ꓣꓱꓽ ꓠꓬꓲ ꓮ ꓟꓶ ꓕꓲ ꓕꓲ ꓧꓪꓹ ꓢꓲ ꓠꓲ ꓣꓱꓽ ꓔꓯ ꓥꓪ ꓮꓽ ꓘꓶꓸ ꓣꓱꓽ ꓟꓽ ꓗꓴꓸ꓿ ꓮꓽ ꓘꓶꓸ ꓪꓲ-ꓓꓲ-ꓳ ꓩꓮꓲ ꓥ ꓟꓲ ꓮꓽ ꓘꓶꓸ ꓕꓲ ꓡꓰ ꓗꓷ ꓟꓽ ꓗꓷ ꓧꓳꓽ ꓟꓽ ꓗꓴꓸ ꓕꓱ ꓡꓰ ꓗꓹ ꓡꓳ꓿ ꓖꓳ ꓡꓱ ꓡ ꓐꓯ ꓥ ꓟꓲ ꓮ ꓡꓲ ꓐ ꓡ ꓡꓰ ꓢꓯꓼ ꓕꓵꓼ ꓢꓲ ꓠꓲ ꓛꓳꓽ ꓒꓯꓹ ꓐꓴ ꓔꓯ ꓟꓲ ꓠ ꓠꓬꓲ ꓚꓲ ꓛꓬ ꓟꓲ ꓕꓱ ꓡꓱ ꓡꓯꓸ ꓡ ꓢꓲ ꓠꓲ ꓐ ꓡ ꓟ ꓕꓲ ꓒꓳꓹ ꓔꓯ ꓛꓳ ꓢꓲ ꓠꓲ ꓕꓱ ꓕꓲ ꓧꓪꓹ ꓠꓬ ꓕꓱ ꓡꓰ ꓣꓳ ꓮꓸ ꓓꓲꓽ ꓒꓴˍ ꓟ ꓟꓴꓽ ꓖꓪ ꓢꓰꓽ ꓢꓲ ꓠꓲꓹ ꓕꓱ ꓟ ꓔꓯ ꓣꓴ ꓚꓴ ꓗꓪ ꓕꓱ ꓡꓰ ꓗꓷ ꓧꓳꓽ ꓠꓹ ꓟ ꓕꓱ ꓡꓰ ꓓꓴꓽ ꓙꓽ ꓢꓲ ꓠꓲ ꓡꓯꓼ ꓫꓵ ꓗꓷ ꓧꓳꓽ ꓔꓬ ꓥꓳ꓿ ꓟꓴꓽ ꓖꓪ ꓢꓰꓽ ꓕꓱ ꓟ ꓠꓬ ꓣꓳ ꓫꓵꓻ ꓡꓲ ꓢꓴ ꓐꓴ ꓮ ꓡꓲ ꓕꓱ ꓥ ꓟꓲ ꓟꓽ ꓢꓷꓸ ꓟꓽ ꓓꓻ ꓫꓵꓽ ꓥꓳ꓿ ꓗꓳꓹ ꓗꓷ ꓟ ꓗꓪ ꓥ ꓟꓲ ꓕꓱ ꓡꓰ ꓟꓴꓽ ꓖꓪ ꓢꓯꓼ ꓟꓴꓽ ꓖꓪ ꓒꓴ ꓟꓸ ꓖꓶ ꓢꓴ ꓮꓽ ꓘꓶꓸ ꓟꓽ ꓙꓳ ꓠꓬꓲ ꓟꓽ ꓙꓳ ꓠꓬꓲ ꓓꓴ ꓟ ꓥ ꓪ꓿ ꓖꓳ ꓡꓱ ꓠꓬꓲ ꓕꓱ ꓟ ꓠꓽ ꓠꓲ ꓮꓽ ꓙꓵ ꓢꓴ ꓔꓲ ꓟꓶ ꓢꓲ ꓔꓬ ꓥꓳ ꓐꓰ ꓥꓪ ꓮꓽ ꓘꓶꓸ ꓦ ꓡꓱ ꓐꓳˍ ꓥꓳ꓿ ꓖꓳ ꓡꓱ ꓢꓲ ꓕꓱ ꓟ ꓠꓽ ꓠꓲ ꓥꓪ ꓕꓲ ꓤꓶꓻ ꓡꓱꓸꓼ ꓗꓪ ꓢꓳ ꓔ ꓟ ꓢꓲ ꓠꓲꓹ ꓟꓲ ꓥ ꓢꓲ ꓮ ꓡꓲ ꓕꓱ ꓔꓯ ꓥ ꓟꓲ ꓣꓳ ꓫꓵꓽ ꓣꓳ ꓔꓯ ꓢꓷꓸ ꓡꓰ ꓝꓲ ꓠꓲꓹ ꓫꓵˍ ꓟ ꓠꓲꓹ ꓟ ꓗꓪ ꓐꓰ ꓥꓪ ꓮ ꓡꓲ ꓮ ꓡꓯꓼ ꓢꓳ ꓣꓴ ꓤ ꓟꓶˍ ꓟ ꓮꓽ ꓙꓵ ꓠꓬ ꓕꓱ ꓡꓱ ꓙꓽ ꓖꓶ ꓢꓲ ꓠꓲ ꓕꓱ ꓡꓱ ꓟꓸ ꓖꓶ ꓩꓴ ꓡ ꓟ ꓥꓳ꓿ ꓥꓪ ꓟꓸ ꓖꓶ ꓚꓱꓹ ꓥ ꓟꓲ ꓠꓴ ꓪꓽ ꓢꓴ ꓣꓴ ꓕꓯ ꓚꓽ ꓪ ꓥꓳ꓿ ꓮꓽ ꓙꓵ ꓢꓴ ꓔꓯ ꓮꓽ ꓘꓶꓸ ꓔꓲ ꓙ ꓜꓲꓼ ꓢ ꓥ ꓡꓰ ꓕꓱ ꓡꓱ ꓟꓸ ꓖꓶ ꓦ ꓥ꓿ ꓮꓽ ꓘꓶꓸ ꓫꓸ ꓠꓹ ꓖꓶ ꓟꓽ ꓐꓯ ꓦ ꓟꓽ ꓫꓸ ꓕꓱ ꓦ ꓟꓳ ꓟꓽ ꓟꓸ ꓖꓶ ꓦ꓿ ꓞꓲꓼ ꓣꓴ ꓢꓴ ꓐꓴˍ ꓟꓲ ꓜꓽ ꓠꓴ ꓐꓴˍ ꓟꓲ ꓮꓽ ꓙꓵ ꓢꓴ ꓕꓲ ꓡꓰ ꓐꓰ ꓙꓽ ꓜꓲꓼ ꓗꓴꓸ ꓠ ꓟꓸ ꓖꓶ ꓦ ꓥꓳ꓿ ꓟꓴꓽ ꓖꓪ ꓢꓯꓼ ꓕꓱ ꓟ ꓔꓯ ꓟꓴꓽ ꓖꓪ ꓢꓯꓼ ꓢꓷꓸ ꓠꓲꓹ ꓕꓱ ꓟ ꓔꓯ ꓬꓲ ꓪꓴꓸ ꓔꓴ ꓗꓪ ꓐꓰ ꓕꓲ ꓕꓳꓼ ꓕꓲ ꓕꓳꓼ ꓕꓲ ꓕꓳꓼ ꓕꓲ ꓕꓳꓼ ꓕꓱ ꓡꓰ ꓤ ꓟꓶ ꓠꓬꓲ ꓬꓲ ꓟꓶ ꓡꓳꓹ ꓬꓲ ꓗꓪ ꓛꓲ ꓥ ꓟꓲ ꓕꓱ ꓡꓱ ꓟꓸ ꓖꓶ ꓦ ꓓꓴ ꓟ ꓥꓳ꓿ ꓟꓸ ꓖꓶ ꓟ ꓟꓴꓽ ꓖꓪ ꓢꓯꓼ ꓠꓬꓲ ꓬꓲ ꓪꓴꓸ ꓠꓬ ꓟꓴꓽ ꓖꓪ ꓢꓯꓼ ꓮ ꓟꓬ ꓫꓵꓽ ꓙꓳˍ ꓮ ꓟꓬ ꓙꓰ ꓙꓳˍ ꓟ ꓕꓱ ꓡꓱ ꓟꓸ ꓖꓶ ꓔꓬ ꓥꓳ꓿ ꓢ ꓟ ꓗꓪ ꓐꓰ ꓢꓯꓸ ꓐꓶꓽ ꓗꓪ ꓛꓲˍ ꓟꓲ ꓕꓱ ꓡꓱ ꓐ ꓡ ꓟ ꓕꓲ ꓒꓳꓹ ꓡꓰ ꓛꓳ ꓢꓲ ꓕꓱ ꓡꓱ ꓟꓸ ꓖꓶ ꓔꓬ ꓥ꓾ ꓟꓸ ꓖꓶ ꓦ ꓥ꓿ ꓝꓮꓲ ꓠꓬ ꓖꓳ ꓟ ꓗꓪ ꓐꓰ ꓠꓬ ꓬꓲ ꓒꓴꓽ ꓠꓬ ꓟꓳ ꓬꓲ ꓒꓯꓼ ꓬꓲ ꓞꓲ ꓬꓲ ꓕꓳ ꓡꓲ ꓬꓲ ꓞꓲ ꓬꓲ ꓟꓳꓸ ꓬꓲ ꓑꓯꓸ ꓗꓪ ꓛꓲ ꓥ ꓟꓲ ꓕꓱ ꓡꓱ ꓟꓸ ꓖꓶ ꓦ ꓥ꓿ ꓪꓴꓸ ꓕꓽ ꓒꓴ ꓕꓱ ꓟ ꓔꓯ ꓙꓽ ꓜꓲꓼ ꓢꓴ ꓙꓳˍ ꓥ꓾ ꓟꓽ ꓙꓽ ꓜꓲꓼ ꓢꓴ ꓙꓳˍ ꓥ꓿ ꓮ ꓟꓶ ꓟ ꓞꓳ ꓡꓰ ꓜꓶꓻ ꓐꓴ ꓠꓽ ꓠꓲ ꓮ ꓟꓶ 30 ꓘꓳꓼ ꓖꓼ ꓡꓯꓼ ꓖꓼ ꓙꓰ ꓕꓲ ꓙꓲ ꓗꓪ ꓙꓳ ꓔ ꓑꓳꓸ ꓠꓽ ꓠꓲ ꓒꓴ ꓬꓲ ꓞꓲ ꓕꓱ ꓟ ꓔꓯ ꓟꓽ ꓟꓳꓻ ꓠꓬ꓿ ꓗꓳ ꓪꓴꓸ 40 50 ꓘꓳꓼ ꓛꓲ ꓠꓬ ꓑꓳꓸ ꓕꓲ ꓙꓲ ꓟ ꓠꓽ ꓠꓲ ꓮꓽ ꓠꓱ ꓟ ꓒꓴ ꓒꓯꓼ ꓒꓴ ꓞꓲ ꓒꓴ ꓟꓳꓸ ꓒꓴ ꓑꓯꓸ ꓮꓽ ꓙꓵ ꓔꓯ ꓕꓱ ꓡꓱ ꓟꓳꓻ ꓠꓬ ꓥ꓿ ꓖꓶ ꓕꓯ ꓠꓲ ꓣꓳ ꓫꓵꓽ ꓥꓳꓽ ꓗꓪ ꓙꓳ ꓣꓳ ꓡꓲ ꓢꓴ ꓥꓳꓽ ꓗꓪ ꓙꓳ ꓠꓲ ꓮꓽ ꓘꓶꓸ ꓢ ꓠ ꓟꓴꓽ ꓖꓪ ꓬꓲ ꓒꓴꓽ ꓕꓱ ꓟ ꓠꓬ ꓒꓴ ꓒꓯꓼ ꓔꓯ ꓔꓯ ꓥꓳꓽ ꓣꓳ ꓢꓲ ꓠꓲ ꓪꓴꓸ ꓡꓰ ꓢ ꓢ ꓐꓰ ꓟꓸ ꓖꓶ ꓠꓹ ꓟ ꓧꓶꓸ ꓕꓯ ꓗꓪ ꓙꓳˍ ꓡꓰ ꓟꓳ ꓞꓳ ꓟꓳꓽ ꓦꓬꓼ ꓠꓬꓲ ꓗꓪ ꓙꓳˍ ꓡꓰ ꓕꓱ ꓡꓱ ꓟꓸ ꓢꓴ ꓠꓲ ꓙꓽ ꓖꓶ ꓢꓴ ꓠꓲ ꓙꓽ ꓖꓶ ꓢꓲ ꓠꓲ ꓕꓱ ꓡꓱ ꓟꓸ ꓖꓶ ꓦ ꓐꓷ꓿ ꓪꓴ-ꓢ ꓟꓬꓱꓽ ꓛꓰ ꓔꓯ ꓮꓽ ꓘꓶꓸ ꓫꓸ ꓟꓳ ꓪ꓿ ꓕꓱ ꓡꓱ ꓟꓽ ꓔꓯ ꓢꓲ ꓟꓽ ꓟꓸ ꓖꓶ ꓕꓯ ꓮ ꓡꓲ ꓥ ꓟꓲ ꓙꓽ ꓜꓲꓼ ꓟꓽ ꓓꓻ ꓫꓵꓽ ꓥꓳ ꓟ ꓥ꓿ ꓪꓴꓸ ꓡꓰ ꓥ ꓟ ꓑꓶꓸ ꓓꓴ ꓧꓶꓸ ꓕꓯ ꓒꓴ ꓠꓽ ꓠꓲ ꓬꓲ ꓒꓯꓼ ꓙꓳˍ ꓥ꓿ ꓬꓲ ꓒꓯꓼ ꓗꓪ ꓙꓳ ꓠꓽ ꓠꓲ ꓬꓲ ꓕꓳ ꓡꓲ꓾ ꓬꓲ ꓕꓳ ꓡꓲ ꓗꓪ ꓙꓳ ꓬꓲ ꓞꓲ꓾ ꓬꓲ ꓞꓲ ꓗꓪ ꓙꓳ ꓬꓲ ꓟꓳꓸ꓾ ꓬꓲ ꓟꓳꓸ ꓗꓪ ꓙꓳ ꓬꓲ ꓑꓯꓸ꓾ ꓬꓲ ꓑꓯꓸ ꓠꓽ ꓠꓲ ꓥ ꓐꓬ ꓪꓴꓸ ꓡꓰ ꓐꓯˍ ꓥ ꓟ ꓥ꓿ ꓬꓲ ꓞꓲ ꓠꓽ ꓠꓲ ꓢꓯꓼ ꓐꓬ꓾ ꓬꓲ ꓟꓳꓸ ꓠꓽ ꓠꓲ ꓢꓯꓼ ꓐꓬ ꓟꓳ꓾ ꓬꓲ ꓞꓲ ꓠꓽ ꓠꓲ 25 ꓐꓬ ꓟꓳ꓿ ꓪꓴꓸ ꓕꓽ ꓠꓽ ꓠꓲ ꓬꓲ ꓕꓳ ꓡꓲ ꓠꓽ ꓠꓲ ꓑꓬꓸ ꓥ ꓢꓯꓼ꓾ ꓕꓲ ꓒꓯꓼ ꓟ ꓠꓽ ꓠꓲ ꓑꓬꓸ 100꓾ ꓑꓬꓸ 100 ꓟ ꓗꓪ ꓔ ꓙ ꓐꓯ ꓢꓲ ꓠꓲ ꓕꓱ ꓡꓱ ꓒꓴ ꓟꓽ ꓟꓲ ꓙꓳ ꓢꓲ ꓠꓲ ꓒꓴ ꓕꓱ ꓟ ꓔꓯ ꓢꓲ ꓣꓳ ꓡꓲ ꓢꓴ ꓥꓳ ꓟꓴꓽ ꓖꓪ ꓢꓯꓼ ꓔꓯ ꓕꓱ ꓡꓱ ꓟꓸ ꓖꓶ ꓗꓷ ꓐꓷˍ ꓐꓯ ꓓꓴ ꓟ ꓥꓳ꓿ ꓪꓴꓸ ꓑꓶꓸ ꓓꓴ ꓠꓲ ꓟꓽ ꓑ ꓙꓽ ꓠꓬꓲ ꓕꓽ ꓠꓽ ꓠꓲ ꓮꓽ ꓘꓶꓸ ꓪꓴꓸ ꓡꓰ ꓓꓴꓽ ꓙꓽ ꓫꓸ ꓮꓽ ꓘꓶꓸ ꓘꓶꓸˍ ꓥ ꓐꓯ ꓓꓴ ꓟ ꓖꓳ ꓡꓱ ꓡ ꓐꓯˍ ꓟꓲ ꓗꓸ ꓠꓯꓸ ꓠꓴ ꓪꓽ ꓔꓯ ꓮꓽ ꓘꓶꓸ ꓘꓶꓸ ꓠ ꓖꓶ ꓟꓽ ꓟꓸ ꓦ ꓟꓳ ꓕꓲ ꓗꓪ ꓮꓽ ꓘꓶꓸ ꓢ ꓠ ꓕꓲ ꓕꓳ ꓗꓸ ꓠꓯꓸ ꓕꓲ ꓕꓳ ꓕꓲ ꓡꓰ ꓟꓸ ꓖꓶ ꓦꓴ ꓫꓵꓽ ꓥꓳ꓿ ꓟꓸ ꓑꓶꓸ ꓓꓴ ꓮ ꓡꓲ ꓕꓲ ꓪꓴꓽ ꓥ ꓟꓲ ꓣꓳ ꓫꓵꓽ ꓣꓳ ꓐꓴ ꓠꓲꓹ ꓟ ꓟꓽ ꓙꓬ ꓙꓬ ꓢꓳ ꓡꓯ꓿ ꓣꓳ ꓟꓴ ꓖꓪ ꓢꓯꓼ ꓢꓷꓸ ꓠꓲꓹ ꓕꓲ ꓟ ꓔꓯ ꓗꓸ ꓣꓳ ꓮ ꓡꓲ ꓗꓪ ꓚꓬꓹ ꓟꓲ ꓮ ꓡꓲ ꓟ ꓥ ꓟꓲ ꓢꓯꓼ ꓕꓴ ꓡꓯ ꓐꓯ ꓓꓴ ꓟ ꓕꓲ ꓡꓰ ꓪꓴꓸ ꓖꓶ ꓡꓯ ꓘꓳ ꓠꓲꓹ ꓫꓵˍ ꓥ꓿ ꓪꓴꓸ ꓔꓯ ꓟꓸ ꓖꓶ ꓚꓱꓹˍ ꓟꓲ ꓟꓽ ꓪꓽ ꓡꓯꓽ ꓘꓳ ꓧꓶꓸ ꓕꓯ ꓞꓳ ꓟꓳꓽ ꓐꓴ ꓟꓸ ꓖꓶˍ ꓟ ꓐꓰ ꓮ ꓟꓶ ꓥꓪ ꓟꓸ ꓖꓶˍ ꓟ ꓠꓽ ꓠꓲ ꓟꓽ ꓫꓱꓹ ꓡꓯꓽ ꓘꓳ ꓕꓲ ꓟ ꓠꓽ ꓠꓲ ꓪꓴ-ꓢ ꓠꓲ ꓥ ꓟꓳꓸ ꓖꓶ ꓡ ꓟ ꓡꓳ ꓚ ꓚꓲ ꓛꓬ ꓙꓽ ꓖꓶ ꓢꓲ ꓠꓲ ꓟꓳ ꓫꓬꓹ ꓓ ꓟ ꓟꓴꓽ ꓖꓪ ꓢꓯꓼ ꓚꓱꓹ ꓟꓴꓽ ꓖꓪ ꓢꓯꓼ ꓢꓷꓸ ꓠꓲꓹ ꓥ ꓪ꓿ ꓝꓮꓲ ꓟꓽ ꓞꓲ ꓮꓽ ꓢꓳꓸ ꓣꓳ ꓟꓴꓽ ꓖꓪ ꓢꓯꓼ ꓟꓴꓽ ꓖꓪ ꓒꓴꓽ ꓶ ꓔꓯ ꓐꓯ ꓗꓳꓸ ꓗꓷ ꓟ ꓡꓰ ꓟꓽ ꓞꓲ ꓟꓳ꓿ ꓮ ꓟꓶ ꓓꓳꓹ ꓟꓴ ꓕꓳ ꓶ 3:19 ꓚꓱꓹ ꓗꓪ ꓙꓳˍ ꓟ ꓟꓴꓽ ꓖꓪ ꓬꓲ ꓢꓴ ꓕꓴ ꓒꓲꓽ ꓓꓴ ꓔꓯ ꓥ ꓟꓲ ꓜꓲ ꓜꓲ ꓟꓴ ꓟꓴ ꓕꓲ ꓕꓳ ꓗꓸ ꓠꓯꓸ ꓕꓲ ꓕꓳ ꓕꓲ ꓡꓰ ꓟꓸ ꓖꓶ ꓦ ꓥ꓿ ꓓꓳꓹ ꓟꓴ ꓕꓳ ꓶ 3:19 ꓚꓱꓹ ꓟ ꓗꓪ ꓟꓴꓽ ꓖꓪ ꓢꓴ ꓕꓴ ꓒꓲꓽ ꓓꓴ ꓮꓽ ꓚꓵ ꓐꓲ ꓜꓲꓼ ꓡꓰ ꓗꓪ ꓛꓲ ꓜꓲꓼ ꓡꓰ ꓗꓪ ꓛꓲ ꓬꓲ ꓫꓵꓽ ꓟ ꓜꓲꓼ ꓡꓰ ꓗꓪ ꓛꓲ ꓕꓲ ꓡꓰ ꓟꓸ ꓖꓶ ꓦ ꓥ꓿ ꓖꓳ ꓟ ꓡꓰ ꓟꓽ ꓞꓲ ꓢꓴ ꓕꓴ ꓒꓲꓽ ꓓꓴ ꓕꓲ ꓟ ꓟꓸ ꓗꓷ ꓗꓸ ꓠꓯꓸ ꓠꓬ ꓖꓳ ꓕꓲ ꓟ ꓔꓯ ꓗꓪꓽ ꓫꓬ ꓟ ꓟꓴꓽ ꓖꓪ ꓕꓲ ꓚꓱꓹ ꓥ ꓟꓲ ꓕꓲ ꓡꓰ ꓠꓴ ꓪꓽ ꓔꓯ ꓖꓪ ꓟꓸ ꓖꓶ ꓟ ꓖꓪ ꓟꓸ ꓖꓶ ꓦ ꓥ ꓟꓳ꓿ ꓟꓴꓽ ꓖꓪ ꓟꓲ ꓖꓳ ꓡꓱ ꓠꓴ ꓪꓽ ꓔꓯ ꓮ ꓠꓬꓲ ꓞꓲ ꓚꓱꓹ ꓟ ꓠꓬ ꓮ ꓡꓲ ꓕꓲ ꓢꓴ ꓕꓴ ꓒꓲꓽ ꓓꓴ ꓔꓯ ꓗꓪꓽ ꓫꓬ ꓐꓯ ꓓꓴ ꓟ ꓟꓲ ꓕꓲ ꓡꓰ ꓮꓽ ꓙꓵ ꓢꓴ ꓔꓯ ꓕꓲ ꓡꓰ ꓟꓸ ꓖꓶ ꓦ ꓥ꓿ ꓪꓴꓸ ꓟ ꓑꓶꓸ ꓓꓴ ꓠꓲ ꓪꓴꓸ ꓔꓴ ꓗꓪ ꓐꓰ ꓡꓳ ꓦꓲ ꓗꓪ ꓛꓲ ꓬꓲ ꓟꓶꓽ ꓗꓪ ꓠꓴ ꓟꓴꓽ ꓖꓪ ꓧꓳꓽ ꓒ ꓕꓲ ꓣꓳ ꓡꓯꓼ ꓒꓯꓹ ꓮ ꓡꓲ ꓶꓹ ꓠꓹ ꓟ ꓟꓴꓽ ꓖꓪ ꓢꓯꓼ ꓮ ꓡꓲ ꓝꓲꓸ ꓟ ꓟꓲ ꓮꓽ ꓙꓵ ꓥꓳ꓿ ꓬꓲ ꓟꓶꓽ ꓗꓪ ꓟꓴꓽ ꓖꓪ ꓧꓳꓽ ꓢꓴ ꓕꓲ ꓣꓳ ꓠꓽ ꓠꓲ ꓮ ꓡꓲ ꓙꓽ ꓖꓶ ꓠ ꓔ ꓐꓯ ꓟ ꓟꓴ ꓟꓴꓽ ꓖꓪ ꓔꓯ ꓮ ꓡꓲ ꓙꓽ ꓖꓶ ꓠ ꓔ ꓜꓴꓻ ꓟꓲꓽ ꓙꓰ ꓗꓪ ꓮ ꓡꓲ ꓧꓳꓽ ꓠ ꓔ ꓐꓯ ꓟ ꓗꓪ ꓛꓲ ꓟꓴ ꓡꓳ ꓦꓲ ꓗꓪ ꓛꓲ ꓕꓲ ꓓꓴ ꓕꓲ ꓓꓴ ꓕꓲ ꓡꓰ ꓟꓸ ꓖꓶ ꓦꓴ ꓫꓵꓽ ꓥꓳ꓿ ꓪꓴꓸ ꓟ ꓑꓶꓸ ꓓꓴ ꓠꓲ ꓮꓽ ꓙꓵ ꓢꓴ ꓠꓬꓲ ꓕꓱ ꓟ ꓔꓯ ꓢꓲ ꓮꓽ ꓢ ꓢꓲ ꓠꓲ ꓟꓴ ꓢꓯꓼ ꓕꓴ ꓓꓴ ꓬꓰ ꓡꓯ ꓖꓳ ꓑꓳ ꓮ ꓟꓶ ꓝꓮꓲ ꓕꓲ ꓘꓶꓽ ꓠꓽ ꓠꓲ ꓮꓽ ꓙꓵ ꓢꓴ ꓔꓯ ꓮꓽ ꓘꓶꓸ ꓫꓸ ꓟꓳ ꓟꓴ ꓕꓲ ꓟ ꓠꓬꓲ ꓣꓳ ꓮꓽ ꓙꓵ ꓢꓴ ꓢꓷꓸ ꓠꓹ ꓟ ꓐꓱ ꓟꓲ ꓠꓯ ꓑꓶꓸ ꓗꓪ ꓛꓲ ꓠꓹ ꓟ ꓐꓱ ꓟꓴ ꓕꓲ ꓣꓳ ꓕꓲ ꓣꓳ ꓥ ꓟꓲ ꓕꓲ ꓟ ꓡꓳꓸ ꓟꓴ ꓕꓯ ꓫꓬꓻ ꓥ ꓟꓲ ꓕꓲ ꓡꓰ ꓬꓰ ꓖꓶ ꓙ ꓡꓯ ꓐꓯ ꓠꓴ ꓕꓲ ꓡꓰ ꓓꓰꓽ ꓠꓬꓲ ꓫꓸ ꓥ ꓟꓴ꓿ ꓮ ꓕꓲ ꓫꓵ ꓮ ꓟ ꓬꓴ-ꓚꓴ ꓗꓪ ꓥ ꓟꓲ ꓟꓴ ꓪꓴꓸ ꓡꓰ ꓔꓲ ꓗꓳ ꓑꓳ ꓟꓴ ꓪꓴꓸ ꓡꓰ ꓢ-ꓢ-ꓘ-ꓡꓯ ꓐꓯ ꓓꓴ ꓟ ꓖꓶ ꓟꓴ ꓕꓲ ꓡꓰ ꓣꓳ ꓬꓲꓻ ꓙ ꓓꓴ ꓬꓲ ꓡꓯ ꓐꓯ ꓓꓴ ꓟ ꓟꓴ ꓕꓲ ꓡꓰ ꓔꓲ ꓓꓰꓽ ꓠꓬꓲ ꓫꓵ ꓥ ꓥ ꓠꓯ ꓧꓪ ꓒꓴ ꓥ ꓘꓶ ꓕꓱ ꓟ ꓗꓴ ꓓ ꓟꓴ ꓮ ꓟꓶ ꓐꓯ ꓓ ꓠꓹ ꓗꓴ ꓢ ꓠꓹ ꓐꓯ ꓕꓯ ꓩꓳ-ꓡꓳ ꓬꓰ ꓪ ꓡꓰ ꓟꓴ ꓗꓳ ꓐꓳ ꓫꓬꓻ ꓩꓳ-ꓡꓳ ꓮ ꓟꓬꓹ ꓕꓲ ꓡꓰ ꓬꓰ ꓖꓶ ꓡꓯ ꓐꓯ ꓓꓴ ꓟ ꓟꓲ ꓒꓴ ꓠꓲꓹ ꓗꓪ ꓙꓳ ꓠꓴ ꓠꓲꓹ ꓗꓪ ꓙꓳ ꓕꓲ ꓡꓰ ꓓꓰꓽ ꓩꓴ ꓡ ꓥꓳ꓿ ꓪꓴꓸ ꓕꓯ ꓮ ꓟꓶ ꓟꓸ ꓖꓶ ꓗꓷ ꓟ ꓠꓽ ꓠꓲ ꓕꓲ ꓗꓪ ꓮ ꓟꓶ ꓢꓴ ꓪꓴꓸ ꓔꓴ ꓔꓬ ꓟ ꓑꓶꓸ ꓓꓴ ꓟꓴ ꓮꓽ ꓘꓶꓸ ꓟꓲ ꓣꓱꓽ ꓟꓽ ꓗꓴꓸ ꓢꓲ ꓕꓲ ꓡꓰ ꓧꓪ ꓟꓲ ꓠꓬꓲ ꓕꓲ ꓡꓰ ꓡꓯꓸ ꓡ ꓢꓴ ꓕꓲ ꓡꓰ ꓗꓷ ꓩꓴ ꓡꓳ ꓫꓵꓽ ꓥꓳ꓿ ꓮ ꓟꓶ ꓝꓮꓲ ꓟꓴꓽ ꓖꓪ ꓒꓴ ꓕꓲ ꓟ ꓟꓴꓽ ꓖꓪ ꓢꓷꓸ ꓠꓲꓹ ꓕꓲ ꓟ ꓡꓰ ꓖꓶ ꓟꓽ ꓞꓲ ꓟꓳ꓿ ꓗꓪ ꓙꓳ ꓗꓳ ꓑꓳ ꓮꓽ ꓘꓶꓸ ꓢꓯꓼ ꓔꓴ ꓢꓲ ꓠꓲ ꓘꓪ ꓣ ꓟꓴꓽ ꓖꓪ ꓥ ꓟꓲ ꓟꓴ ꓪꓴꓸ ꓡꓰ ꓕꓲ ꓚꓱꓹ ꓒ ꓕꓯ ꓕꓲ ꓚꓱꓹ ꓕꓲ ꓚꓱꓹ ꓕꓲ ꓡꓰ ꓡꓯꓼ ꓫꓵ ꓖꓪ ꓟꓸ ꓖꓴ ꓢꓲ ꓕꓲ ꓡꓰ ꓔꓲ ꓗꓷ ꓓꓴ ꓥꓳ ꓐꓯ ꓓꓴ ꓟ ꓝꓮꓲ ꓠꓬ ꓮ ꓟꓶ ꓟꓲꓽ ꓓꓯꓽ ꓢꓲ ꓗꓪ ꓠꓽ ꓠꓲ ꓐ ꓡ ꓟ ꓔꓯ ꓛꓳ ꓢꓲ ꓠꓲ ꓟꓴ ꓡꓯꓼ ꓫꓵ ꓬꓲ ꓐꓶꓽ ꓬꓲ ꓐꓶꓽ ꓥ ꓟꓲ ꓕꓲ ꓡꓰ ꓗꓷ ꓧꓳꓽ ꓖꓴ ꓡꓳ ꓥꓳ꓿ ꓕꓲ ꓟ ꓔꓯ ꓡꓳꓸ ꓟꓳ ꓢꓴ ꓮꓽ ꓙꓵ ꓢꓴ ꓠꓽ ꓠꓲ ꓢꓷꓸ ꓢꓴ ꓐꓱ ꓶ ꓠꓯ ꓖꓴ ꓠꓬ ꓟꓽ ꓛꓵ ꓟꓽ ꓥ ꓢꓴ ꓟꓴ ꓮ ꓟꓶ ꓟꓽ ꓢꓷꓸ ꓟ ꓟꓴꓽ ꓖꓪ ꓖꓪ ꓟ ꓗꓴꓸ ꓓꓴ ꓫꓵ ꓮꓽ ꓘꓶꓸ ꓙꓳ ꓟ ꓑꓶꓸ ꓓꓴ ꓠꓲ ꓮꓽ ꓙꓵ ꓢꓴ ꓠꓬꓲ ꓢꓷꓸ ꓡꓰ ꓝꓲ ꓙꓽ ꓜꓲꓼ ꓡꓰ ꓝꓲ ꓧꓶꓸ ꓕꓯ ꓞꓳ ꓟꓳꓽ ꓕꓲ ꓜꓲꓽ ꓟ ꓟꓽ ꓖꓼ ꓟꓶ ꓥ ꓟꓲ ꓮ ꓟꓶ ꓣꓳ ꓞꓳ ꓡꓯꓸ ꓜꓶꓻ ꓫꓵꓻ ꓦꓬꓼ ꓠꓬꓲ ꓗꓪ ꓙꓲ-ꓠꓽ-ꓣꓷ-ꓫꓲ ꓕꓲ ꓣꓳ ꓟ ꓮꓽ ꓙꓵ ꓢꓴ ꓠꓬꓲ ꓟꓴꓽ ꓖꓪ ꓢꓯꓼ ꓕꓲ ꓟ ꓗꓪ ꓐꓰ ꓡꓳꓸ ꓟꓳ ꓢꓴ ꓮꓽ ꓙꓵ ꓠꓬ ꓗꓴꓸ ꓡꓰ ꓝꓲ ꓐꓯ ꓠꓴ ꓔꓶ ꓙꓱꓽ ꓛ ꓢꓲ ꓠꓲ ꓟꓳ ꓕꓲ ꓡꓰ ꓫꓬꓹ ꓢꓲ ꓠꓲ ꓟꓸ ꓖꓶ ꓩꓴ ꓡꓳꓹ ꓫꓵꓽ ꓥꓳ꓿ ꓟꓬꓽ ꓠꓬꓲ ꓠꓽ ꓠꓲ ꓣꓳ ꓞꓳ ꓡꓯꓸ ꓪꓽ ꓡꓯꓸ ꓪꓽ ꓘꓶꓸ ꓢꓯꓼ ꓕꓴ ꓡꓯ ꓠꓴ ꓪꓽ ꓠꓽ ꓠꓲ ꓜꓶꓻ ꓮꓽ ꓘꓶꓸ ꓙꓳ ꓢꓲ ꓥ꓿ ꓮ ꓟꓶ ꓟꓲꓽ ꓕꓯꓽ ꓢꓲ ꓗꓪ ꓠꓽ ꓠꓲ ꓕꓲ ꓡꓱ ꓫꓵꓽ ꓢꓴ ꓪ ꓟꓽ ꓓ꓿ ꓟꓸ ꓖꓶ ꓠꓲꓹ ꓫꓵˍ ꓟꓲ ꓗꓴꓸ ꓢꓴ ꓢꓷꓸ ꓢꓴ ꓞꓳ ꓟꓳꓽ ꓦꓬꓼ ꓠꓬꓲ ꓗꓪ ꓟ ꓮꓽ ꓙꓵ ꓫꓵꓻ ꓖꓴ ꓡ ꓤ ꓠꓴ ꓪꓽ ꓞꓳ ꓡꓯꓸ ꓪꓽ ꓡꓯꓸ ꓐꓴ ꓠꓽ ꓠꓲ ꓮꓽ ꓬꓲ ꓮꓽ ꓠꓲꓹ ꓫꓵ ꓠꓬꓲ ꓡꓰ ꓙꓲ ꓢꓴ ꓠꓽ ꓓ ꓐꓴ ꓫꓵꓽ ꓠꓴ ꓙꓽ ꓟꓶ ꓛꓲ ꓤ ꓠꓴ ꓖꓼ ꓟꓶ ꓟꓽ ꓓ ꓪ꓿ ꓪꓴꓸ ꓟ ꓑꓶꓸ ꓓꓴ ꓠꓲ ꓬꓲ ꓙꓲ ꓙꓳ ꓢꓲ ꓥ ꓟꓳ ꓟꓶ ꓢꓲ ꓥ ꓟꓳ ꓟꓲ ꓟꓲ ꓗꓪ ꓙꓳ ꓫꓸ ꓠꓯ ꓗꓪ ꓙꓳ ꓠꓴ ꓟꓸ ꓚꓱꓹ ꓕꓲ ꓟ ꓔꓯ ꓡꓳꓸ ꓟꓳꓻ ꓬꓰ ꓔꓯ ꓠꓴ ꓔ ꓩꓴ ꓗꓷ ꓟ ꓠꓴ ꓔ ꓞꓳ ꓡꓰ ꓝꓲ ꓮ ꓡꓲ ꓥ ꓟꓲ ꓠꓴ ꓛꓳ ꓪ ꓡꓰ ꓝꓲ ꓠꓴ ꓧꓪ ꓟꓲ ꓠꓬꓲ ꓪ ꓡꓰ ꓝꓲ ꓫꓬꓻ ꓬꓰ ꓥ ꓟꓲ ꓬꓲ ꓖꓶ ꓪ ꓡꓰ ꓝꓲ ꓐꓯ ꓓꓴ ꓟ ꓟꓳ ꓕꓲ ꓡꓰ ꓔꓲ ꓠꓲ ꓢꓯꓼ ꓖꓶ ꓩꓴ ꓡ ꓥꓳ꓿ ꓪ ꓕꓽ ꓮ ꓟꓶ ꓠꓴ ꓪꓽ ꓕꓲ ꓟ ꓢꓳ ꓣꓴ ꓢꓲ ꓠꓲ ꓠꓴ ꓪꓽ ꓟꓽ ꓙꓽ ꓜꓲꓼ ꓟ ꓙꓳˍ ꓟꓲ ꓥꓪ ꓔꓯ ꓠ ꓠꓬꓲ ꓛꓬ ꓥꓳ꓿ ꓕꓲ ꓗꓪ ꓥꓪ ꓬꓴ-ꓚꓴ ꓗꓪ ꓥ ꓟꓲ ꓥꓪ ꓔꓬ ꓧꓪ ꓠ ꓐ ꓮ ꓡꓲ ꓥ ꓢꓲ ꓗꓷ ꓦ ꓟ ꓗꓷ ꓦ ꓥ ꓢꓲ ꓥꓪ ꓚ ꓟ ꓪ ꓡꓰ ꓪ ꓮ ꓟ ꓡꓯꓼ ꓫꓵ ꓗꓷ ꓩꓴ ꓡ ꓓꓴ ꓥꓳ ꓓ꓿ ꓮ ꓟꓶ ꓕꓲ ꓗꓪ ꓥꓪ ꓩꓲ-ꓢꓲ-ꓐꓴ ꓮ ꓗꓹ ꓟ ꓟꓶ ꓮ ꓟꓶ ꓥꓪ ꓫꓸ ꓕꓱ ꓔꓬ ꓟ ꓕꓲ ꓗꓪ ꓬꓲ ꓙꓱꓽ ꓕꓲ ꓟ ꓠꓬ ꓥꓪ ꓩꓲ-ꓢꓲ-ꓐꓴ ꓟ ꓮ ꓕꓯ ꓟꓲ ꓜꓴꓽ ꓙꓰ ꓓꓴ ꓟ ꓳ ꓟ ꓥꓳ ꓟ ꓥ ꓮ ꓗꓹ ꓳ ꓟ ꓥꓳ ꓳ ꓟ ꓔꓯ ꓠꓴ ꓪꓽ ꓟꓯ-ꓢꓲ-ꓙ ꓗꓪ ꓙꓳ ꓠꓲ ꓪꓴꓸ ꓡꓰ ꓫꓸ ꓕꓱ ꓗ ꓡꓯ ꓐꓯ ꓓꓴ ꓟ ꓥ ꓟꓲ ꓕꓲ ꓡꓰ ꓙꓽ ꓡꓯꓽ ꓘꓳ ꓠꓲ ꓫꓸ ꓡꓳ꓿ ꓟꓽ ꓙꓽ ꓜꓲꓼ ꓟ ꓙꓳ ꓕꓯ ꓡꓯꓼ ꓫꓵ ꓠ ꓠꓬꓲ ꓩꓴ ꓡꓯ꓿ ꓪ ꓕꓽ ꓥꓪ ꓐ ꓡ ꓟꓬ ꓛꓲ ꓥꓪ ꓒꓶꓻ ꓗꓴ ꓔ ꓟ ꓮꓽ ꓙꓵ ꓠꓬꓲ ꓥꓪ ꓒꓶꓻ ꓟꓸ ꓖꓶ ꓓꓴ ꓥꓳ ꓡꓯꓼ ꓫꓵ ꓥ ꓟꓲ ꓟꓽ ꓙꓽ ꓜꓲꓼ ꓟ ꓗꓪ ꓕꓳ ꓕꓲ ꓡꓰ ꓠꓹ ꓟ ꓟꓲ ꓕꓲ ꓡꓰ ꓟꓸ ꓖꓶ ꓓꓴ ꓥꓳ ꓐꓯ ꓓꓴ ꓟ ꓮꓽ ꓙꓵ ꓢꓴ ꓔꓯ ꓒꓴ ꓠꓲꓹ ꓡꓰ ꓕꓲ ꓡꓰ ꓫꓸ ꓕꓱ ꓩꓴ ꓡ ꓥꓳ꓿ ꓮ ꓟꓶ ꓟꓲ ꓕꓲ ꓢꓲ ꓗꓪ ꓥ ꓟꓲ ꓮ ꓟꓶ ꓕꓲ ꓧꓪ ꓠꓬꓲ ꓐꓲ ꓜꓲꓼ ꓠꓲ ꓠꓹ ꓕꓱ ꓟ ꓐ ꓡ ꓡꓯꓼ ꓫꓵ ꓡꓯꓼ ꓫꓵ ꓢꓯꓼ ꓖꓶ ꓓꓴ ꓙꓳ ꓡꓯꓼ ꓫꓵ ꓕꓲ ꓡꓰ ꓢꓯꓼ ꓖꓶ ꓩꓴ ꓡ ꓓꓴ ꓥꓳ꓿ ꓮꓽ ꓙꓵ ꓢꓴ ꓔꓯ ꓮꓽ ꓘꓶꓸ ꓫꓸ ꓟꓳ ꓪ꓿ ꓮꓽ ꓙꓵ ꓢꓴ ꓔꓯ ꓧꓪ ꓧꓪ꓿